ꓦ ꓡꓳ꓾ ꓮꓽ ꓙꓵ ꓢꓲ ꓔꓯ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓟꓲ ꓟꓲ ꓥ ꓟꓲ ꓒꓬꓱ ꓔꓬ ꓟ ꓫꓵꓽ ꓪꓴ ꓔꓯ ꓡꓯꓼ ꓫꓵ ꓚ ꓟꓸ ꓖꓶ ꓩꓴ ꓡ ꓥꓳ꓿ ꓟꓯꓼ ꓜꓲꓼ ꓟꓲ ꓪꓽ ꓡ ꓔꓯ USA ꓝꓲ ꓓꓴ ꓬꓲ ꓡꓵ ꓜꓲ ꓡ ꓟ ꓓꓳ꓿ 2021 ꓘꓳꓼ 11 ꓦ ꓟ 2 ꓠꓬꓲ ꓕꓯ ꓟꓯꓼ ꓜꓲꓼ ꓟꓲ ꓪꓽ ꓡ ꓐꓰ USA ꓗꓪ ꓟ ꓝꓲ ꓓꓴ ꓬꓲ ꓡꓵ ꓪꓴꓸ ꓠꓬꓲ ꓠꓯꓸ ꓑꓲꓸ ꓓꓴ ꓗꓪ ꓜꓲ ꓡꓯꓽ ꓘꓳ ꓠꓹ ꓟ ꓙꓽ ꓖꓶ ꓓꓳ ꓡꓰꓳ ꓐꓰ ꓓꓳꓽ ꓜꓳ ꓡ ꓡꓳ꓿ USA ꓗꓴꓷꓼ ꓝꓲ ꓓꓴ ꓬꓲ ꓡꓵ ꓐꓲ ꓣꓲ-ꓛꓬ-ꓢꓳ ꓠꓽ ꓠꓲ ꓟꓬ-ꓟ ꓗꓴꓷꓼ ꓟꓸ ꓢꓴ ꓢꓷꓸ ꓢꓴ ꓖꓪꓽ ꓙꓴ ꓖꓪꓽ ꓟꓴ ꓐ ꓡ ꓢꓴ ꓕꓲ ꓣꓳ ꓥ ꓢꓲ ꓠꓬꓲ ꓠꓬꓲꓸ ꓟꓶ ꓘꓶ ꓠꓯꓸ ꓑꓲꓸ ꓓꓴ ꓗꓪ ꓛꓲ ꓡ ꓗꓷꓳ꓿